ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓻ ꓢ ꓠꓬꓲ ꓗꓪ ꓣꓳ ꓐꓴ ꓑꓹ ꓙꓽ ꓪ ꓟ ꓠꓬ ꓢꓲ ꓫꓸ ꓕꓳ ꓶ ꓔꓱꓹ ꓕ ꓟ ꓢꓲ ꓫꓸ ꓕꓳ ꓶ ꓗꓪ ꓟ ꓡꓳ ꓒꓱ ꓚꓱꓹ ꓠꓲꓹ ꓠꓯꓸ ꓡ ꓞꓳ ꓞꓳ ꓙꓳ ꓙꓳ ꓐꓰ ꓟꓴꓽ ꓗꓪ ꓡꓯꓼ ꓫꓴ ꓩꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓢꓲ-ꓢꓲ-ꓡꓲ-ꓬ ꓮꓸ ꓓꓴ ꓡꓰ ꓔꓱꓹ ꓕ ꓟ ꓖꓴ ꓩꓴ ꓡ ꓥꓳ꓿ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓙꓰˍ ꓕꓯ ꓬꓲ ꓗꓳꓹ ꓬꓰˍ ꓟ ꓡꓳ ꓒꓱ ꓘꓹ ꓒꓱ ꓗꓪ ꓟꓸ ꓟꓲ ꓟꓸ ꓖꓶˍ ꓟ ꓙꓵꓽ ꓗꓪ ꓡ ꓞꓳ ꓕꓲ ꓣꓳ ꓡꓰ ꓬꓲ ꓔꓯ ꓢꓲ ꓒꓽꓳ ꓙꓳ ꓟꓶ ꓢꓴ ꓠꓬ ꓠꓲꓹ ꓬꓰ ꓡ ꓐꓰ ꓠꓹ ꓠꓬꓲˍ ꓡꓳ꓿ ꓖꓳ ꓕꓯ ꓢꓲ ꓒꓽ ꓬꓰ-ꓢꓴ ꓡꓰ ꓠꓴ ꓪꓽ ꓠꓬ ꓣꓳˍ ꓟ ꓗꓸ ꓘꓶꓽ ꓗꓪ ꓓꓴ ꓡꓰ ꓠꓹ ꓟ ꓢꓰꓽ ꓕꓴ ꓮ ꓡꓲꓳ ꓐꓰ ꓠꓬ ꓢ ꓘꓪ ꓓꓴ ꓙꓲ ꓠꓲꓹ ꓫꓵˍ ꓟꓲ ꓓꓴ ꓙꓲ ꓟꓽ ꓪꓽ ꓢꓴ ꓮꓽ ꓟꓬꓹ ꓙꓳˍ ꓥꓳ ꓐꓰ ꓐꓰ ꓔ ꓡꓳ꓿ ꓪꓴ-ꓢ ꓗꓴꓷꓼ ꓗꓪ ꓓꓴ ꓙꓲ ꓠꓹ ꓟ ꓠꓬ ꓔꓱꓹˍ ꓟ ꓙꓵꓻ ꓠꓲꓹ ꓐꓰ ꓚꓲ ꓛꓬ ꓠꓬ ꓒꓳꓹ ꓡꓴ ꓠꓹ ꓟ ꓣꓱꓽ ꓬꓰˍ ꓡꓳ꓿ ꓢꓲ ꓒꓽ ꓬꓰ-ꓢꓴ ꓔꓯ ꓢꓷꓸˍ ꓟ ꓡꓰ ꓪꓽ ꓘꓴˍ ꓟ ꓡꓰ ꓪꓽ ꓘꓴ ꓬꓲ ꓗꓪ ꓙꓰˍ ꓟ ꓡꓰ ꓚꓲ ꓛꓬ ꓠꓬ ꓙꓱꓽ ꓙ ꓟꓽ ꓟꓶ꓿ ꓦꓲ ꓢꓲ ꓒꓽ ꓡꓰ ꓗꓸ ꓘꓶꓽ ꓞꓲ ꓗꓷ ꓠꓬ ꓠꓴ ꓪꓽ ꓠꓽ ꓠꓱ ꓫꓱ ꓟ ꓗꓪ ꓦꓲ ꓞꓹ ꓢꓲ ꓠꓬꓲ ꓗꓸ ꓘꓶꓽ ꓬꓲ ꓢꓲ ꓢꓲ ꓒꓽꓳ ꓥꓪ ꓠꓴ ꓔꓯ ꓗꓸ ꓘꓶꓽ ꓒꓴ ꓖꓶ ꓡꓯ ꓐꓯˍ ꓟꓲ ꓠꓴ ꓪꓽ ꓔꓯ ꓥꓪ ꓟꓽ ꓢꓷ꓾ ꓠꓴ ꓪꓽ ꓮ ꓡꓲ ꓗꓪ ꓐꓰ ꓡꓻˍ ꓟ ꓟꓲ ꓥꓪ ꓟꓽ ꓢꓷ ꓐꓰ ꓒꓳꓹ ꓖꓶ ꓡ ꓥꓳ꓿ ꓕꓱ ꓟ ꓠꓬ ꓣꓳ ꓔꓯ ꓢꓲꓽ ꓫꓬ ꓟ ꓠꓲꓹ ꓟ ꓐꓰ ꓢꓲ ꓒꓽ ꓬꓰ-ꓢꓴ ꓠꓲꓹ ꓗꓪ ꓔꓱꓹˍ ꓟ ꓙꓵꓻ ꓠꓲꓹ ꓐꓰ ꓔꓬ ꓠꓹ ꓟ ꓥ ꓡꓳ꓿ ꓢꓲ ꓒꓽ ꓬꓰ-ꓢꓴ ꓔꓯ ꓢꓷꓸ ꓢꓲ ꓬꓲ ꓠꓲꓹ ꓗꓪ ꓛꓳ ꓫꓱˍ ꓟ ꓠꓬ ꓣꓳˍ ꓟ ꓗꓸ ꓘꓶꓽ ꓗꓪ ꓐꓰ ꓓꓴ ꓠꓹ ꓟ ꓢꓰꓽ ꓕꓴˍ ꓟ ꓥ ꓡꓳ꓿ ꓢꓲ ꓒꓽ ꓬꓰ-ꓢꓴ ꓥ ꓟꓲ ꓬꓲ ꓤꓶꓻ ꓠꓲꓹ ꓗꓪ ꓚꓲ ꓛꓬ ꓠꓲꓹ ꓡꓶꓽ ꓔꓯ ꓟ ꓛꓳ ꓟꓲ ꓠꓯ ꓡ ꓞꓳ ꓐꓴ ꓚꓱꓹ ꓙ ꓟꓶ ꓠꓹ ꓟ ꓪꓴ-ꓢ ꓠꓲꓹ ꓡꓶꓽ ꓗꓪ ꓐꓰ ꓛꓳ ꓫꓱ ꓡꓰ ꓟ ꓥ ꓡꓳ꓿ ꓮ ꓟꓶ ꓜꓲ ꓗꓪ ꓠꓬ ꓞꓳ ꓤ ꓪꓴꓽ ꓠꓬ ꓚꓲ ꓛꓬ ꓗꓳ ꓓꓱ ꓚꓲ ꓛꓬ ꓠꓲꓹ ꓟ ꓔꓯ ꓮ ꓡꓲ ꓬꓲ ꓥ ꓟꓲ ꓚꓲ ꓛꓬ ꓠꓲꓹ ꓡꓶꓽ ꓡꓰ ꓥ ꓡꓳ ꓐꓰ ꓓꓳꓽ ꓙ ꓔꓬ ꓟ ꓥ ꓡꓳ꓿ ꓕꓱ ꓡꓱ ꓟꓽ ꓙꓲˍ ꓟ ꓠꓲꓹ ꓟ ꓓꓳꓽ ꓙˍ ꓟ ꓑꓶꓸ ꓓꓴ ꓗꓳ ꓓꓱ ꓔꓯ ꓶꓻ ꓤ ꓕꓲ ꓟ ꓡꓰ ꓐꓰ ꓣꓱꓽ ꓔꓬ ꓟ ꓥ ꓡꓳ꓿ ꓣꓳ ꓟ ꓗꓸ ꓘꓶꓽ ꓐꓯ ꓟ ꓠꓬ ꓣꓳ ꓬꓲ ꓠꓲꓹ ꓫꓵˍ ꓟ ꓔꓯ ꓟ ꓬꓲ ꓬꓲ ꓪꓴ-ꓢ ꓙꓲ ꓗ ꓗꓪ ꓐꓰ ꓢꓯꓸ ꓔꓬ ꓛꓳ ꓫꓵꓽˍ ꓟ ꓥ ꓡꓳ꓿ ꓢꓲ ꓒꓽ ꓬꓰ-ꓢꓴ ꓔꓯ ꓢꓷꓸˍ ꓟ ꓡꓰ ꓟ ꓥ꓿ ꓬꓲ ꓐꓯ ꓘꓶꓽ ꓗꓪ ꓐꓰ ꓛꓳ ꓫꓵꓽ ꓢꓲ ꓢꓲ ꓒꓽ ꓬꓰ-ꓢꓴ ꓡꓰ ꓐꓰ ꓢꓯꓸ ꓔꓬ ꓙ ꓫꓵꓽ ꓢꓲ ꓠꓬꓲ ꓣꓳ ꓟ ꓗꓸ ꓘꓶꓽ ꓗꓪ ꓐꓰ ꓓꓴ ꓙꓲ ꓐ ꓡ ꓢꓴ ꓒꓬꓱꓼ ꓡꓰ ꓠꓹ ꓟ ꓢꓯꓼ ꓕꓳ ꓓꓴ ꓬꓲ ꓡꓰ ꓐꓰ ꓠꓬꓲ ꓠꓬꓲ ꓟ ꓢꓲ ꓫꓬ ꓕꓳ ꓗꓪ ꓐꓰ ꓢꓯꓼ ꓖꓶ ꓩꓴ ꓡ ꓥꓳ꓿ ꓬꓰ-ꓢꓴ ꓐꓯ ꓖꓴ ꓟꓽ ꓓ ꓠꓽ ꓫꓵ ꓙꓳ꓿ ꓕꓲ ꓫꓵ ꓕꓲ ꓫꓵ ꓔꓯ ꓥ ꓟꓲ ꓶꓼ ꓖꓴ ꓡꓰ ꓟꓽ ꓐ꓿ ꓮꓽ ꓫꓵ ꓪꓴꓸ ꓠꓬꓲ ꓖꓶ ꓡ ꓟ ꓪꓽ ꓓꓵ ꓙ ꓟꓽ ꓗꓴ꓿ ꓪꓴ-ꓢ ꓬꓲ ꓠꓵ ꓠꓲꓹ ꓠꓬ ꓣꓳ ꓔꓯ ꓐꓲ ꓡꓶꓽ ꓡꓶ꓿ ꓫꓵꓽ ꓗ ꓥꓳ ꓪꓽ ꓢꓴ ꓪꓽ ꓡꓳ ꓟ ꓥꓳ ꓪꓽ ꓪꓴ-ꓢ ꓮꓽ ꓫꓵ ꓠꓲ ꓐ ꓡ ꓢꓴ ꓢꓲ ꓗ ꓥꓳ ꓪꓽ ꓡꓳ ꓪꓽ ꓢ ꓫꓵꓽ ꓗ ꓥꓳ ꓬꓲ ꓠꓬꓲ ꓓꓳ ꓡꓳ ꓟ ꓥꓳ ꓫꓬ ꓟꓳ ꓗꓷ ꓡꓳ ꓡꓳ ꓢꓲ ꓶ ꓤ ꓫꓵ ꓤ ꓖꓶ ꓡꓯ꓿ ꓙ ꓢꓲ ꓥ ꓟꓲ ꓔꓲ ꓑ ꓑꓲ ꓔ ꓙꓳ ꓬꓳ ꓒꓴ ꓡꓰ ꓐꓯ ꓟ ꓗꓷ ꓩꓴ ꓡ ꓟ ꓢꓲ ꓫꓸ ꓕꓳ ꓗꓪ ꓟ ꓡꓳ ꓒꓱ ꓚꓴ ꓔꓯ ꓠ ꓠꓹ ꓓꓴ ꓬꓲ ꓡꓯ꓿ ꓠꓲꓹ ꓠꓴ ꓟ ꓮꓽ ꓐꓽ ꓮ ꓟ ꓮ ꓬꓲꓼ ꓠꓬꓲ ꓤ ꓮꓸ ꓝꓲ ꓠꓬꓲ ꓟ ꓐꓴ ꓠꓬꓲꓸ ꓠꓬꓲ ꓢꓲ ꓫꓬ ꓕꓳ ꓶ ꓗꓪ ꓟ ꓡꓳ ꓒꓱ ꓚꓱꓹ ꓓꓯ ꓟꓳꓸ ꓢꓪꓸ ꓟ ꓙꓲꓽ ꓗꓪ ꓠꓬ ꓬꓹ ꓕꓲ ꓠꓽ ꓡꓳ ꓒꓱ ꓚꓱꓹ ꓓꓯ ꓟꓳꓸ ꓢꓳ ꓓꓴ ꓬꓲ ꓡꓯ꓿ ꓬꓹ ꓕꓲ ꓠꓽ ꓐꓯ ꓟ ꓠꓬ ꓧꓪꓽ ꓒꓴ ꓫꓵꓽ ꓥꓳꓽ ꓗꓪ ꓙꓳ ꓠꓯ ꓯ-ꓓꓯ-ꓢ ꓐꓯ ꓓꓴ ꓟ ꓥ ꓪ꓿ ꓕꓱ ꓟ ꓠꓬ ꓖꓶ ꓐꓯ ꓟ ꓦꓲ-ꓡꓲ ꓞꓳ ꓤ ꓐꓴ ꓡꓳ ꓒꓱ ꓥ ꓡꓳ꓿ ꓖꓶ ꓗꓴꓷꓼ ꓡꓳ ꓒꓱ ꓥ ꓡꓳ꓿ ꓢꓲ ꓫꓬ ꓕꓶꓻ ꓝꓲꓸ ꓗꓪ ꓣꓳ ꓛꓳꓽ ꓠꓬꓲ ꓠꓬ ꓝꓲ ꓓꓴ ꓕꓶꓻ 17 ꓕꓱ 16 ꓝꓲꓸ ꓗꓪ ꓐꓰ 34 ꓝꓲꓸ ꓗꓪ ꓛꓲ ꓝꓲ ꓓꓴ ꓒꓳ-ꓡꓳ ꓚꓱꓹ ꓓꓯ ꓟꓳꓸ ꓣꓳ ꓡꓳꓸ ꓟꓳꓻ ꓪ ꓓꓻ ꓡꓳ꓿ ꓳ-ꓣꓳ-ꓑ ꓕꓲ ꓛꓱꓽ ꓓꓯ ꓢꓲ ꓡꓳ ꓒꓱ ꓠꓯꓸꓼ ꓗꓪ ꓜꓶꓻ ꓟꓽ ꓓ ꓫꓵꓻ ꓖꓴ ꓡꓰˍ ꓟ ꓡꓳ ꓒꓱ ꓠꓯꓸꓼ ꓗꓪ ꓐꓽˍ ꓟ ꓡꓳ ꓒꓱ ꓕꓲ ꓟ ꓥ ꓐꓷ꓿ ꓠꓬꓲꓸ ꓠꓬꓲ ꓣꓳ ꓟꓳꓻ ꓪ ꓓꓻˍ ꓟ ꓬꓹ ꓕꓲ ꓠꓽ ꓡꓳ ꓒꓱ ꓠꓬ 3000 ꓘꓳꓼ ꓛꓲ ꓡꓳꓹ ꓫꓵꓽ ꓡꓳ ꓒꓱ ꓥ ꓐꓷ ꓥ꓿ ꓕꓱ ꓟ ꓡꓳ ꓒꓱ ꓠꓬ ꓢꓲ ꓒꓽ ꓬꓰ-ꓢꓴ ꓟꓽ ꓛꓲ ꓡ ꓗꓸ ꓕꓯ ꓗꓪ 1000 ꓘꓳꓼ ꓐꓰ ꓢꓲ ꓒꓽ ꓬꓰ-ꓢꓴ ꓛꓲ ꓡ ꓗꓪ ꓛꓲ ꓟꓬꓱꓺ ꓮꓽ ꓘꓶꓸ ꓙꓳˍ ꓟ ꓡꓳ ꓒꓱ ꓕꓲ ꓟ ꓥ ꓟ ꓡꓰ ꓐꓰ ꓟꓽ ꓞꓲ꓿ ꓦꓲ-ꓡꓲ ꓐꓯˍ ꓟ ꓖꓶ ꓞꓳ ꓤ ꓐꓴ ꓡꓳ ꓒꓱ ꓮꓽ ꓙꓵ ꓠꓯꓸꓼ ꓗꓪ ꓟꓽ ꓓ ꓟꓬꓱꓺ ꓙꓳˍ ꓟ ꓡꓳ ꓒꓱ ꓕꓲ ꓟ ꓥ ꓐꓷ꓿ ꓕꓱ ꓕꓲ ꓘꓴꓸ ꓗꓪ ꓬꓲ ꓪꓽ ꓡꓲꓽ ꓒꓲꓼ ꓚꓱꓹ ꓙꓵꓽ ꓗ ꓚꓱꓹ ꓕꓱ ꓡꓱ ꓫꓵꓽ ꓮꓽ ꓙꓵ ꓔꓯ ꓣꓳꓽ ꓡꓳꓸ ꓟꓳꓻ ꓪ ꓓꓻ ꓡꓳ꓿ ꓕꓱ ꓕꓲ ꓘꓴꓸ ꓗꓪ ꓠꓬ ꓢꓲ ꓒꓽ ꓬꓰ-ꓢꓴ ꓟꓽ ꓛꓲ ꓡ ꓢꓲꓽ ꓗꓸ ꓕꓯ ꓗꓪ 3000 ꓘꓳꓼ ꓛꓲ ꓗꓪ ꓚꓪ ꓡꓰ ꓞꓳ ꓤ ꓮꓽ ꓟꓬꓹ ꓔꓬ ꓟ ꓡꓳ ꓒꓱ ꓕꓱ ꓡꓰ ꓗ ꓡꓳ ꓫꓵꓽ ꓐꓷ ꓥ꓿ ꓖꓳ ꓡꓱ ꓢꓲ ꓠꓬꓲ ꓕꓱ ꓕꓲ ꓘꓴꓸ ꓗꓪ ꓔꓬ ꓢꓴ ꓠꓬ ꓞꓽ ꓞꓽ ꓐꓰ ꓪꓴꓽ ꓡ ꓟꓴ ꓡ ꓟ ꓮꓽ ꓟꓬꓹ ꓙꓳˍ ꓐꓷ꓿ ꓞꓳ ꓤ ꓪꓴꓽ ꓡ ꓟꓴ ꓡ ꓟ ꓡꓰ ꓟꓽ ꓞꓲ ꓫꓬꓹ ꓔ ꓟ ꓦꓲ ꓥ ꓟꓲ ꓟꓬꓽ ꓠꓬꓲ ꓐꓶꓹ ꓠꓬꓲ ꓪꓴꓽ ꓡ ꓟꓴ ꓡ ꓟ ꓔꓯ ꓡꓳꓸ ꓟꓳˍ ꓡꓳ꓿ ꓖꓳ ꓡꓱ ꓢꓲ ꓟꓲ-ꓓꓷ-ꓮꓲ ꓐꓯˍ ꓟ AD 400 ꓘꓳꓼ ꓗꓪ ꓚꓬꓴ ꓠꓲ AD 1500 ꓘꓳꓼ ꓛꓲ ꓠꓬꓲꓽ ꓗꓴꓸ ꓚ ꓗꓪ ꓠꓬ ꓑꓮꓲ-ꓜ-ꓔꓲ ꓪꓸ ꓔꓲ ꓐꓴ ꓡꓰ ꓙꓲˍ ꓟ ꓡꓯꓼ ꓒꓯꓹ ꓗꓪ ꓕꓱ ꓡꓰ ꓛꓲ ꓫꓵꓽ ꓐꓷ ꓥ꓿ ꓖꓳ ꓕꓲ ꓙꓵꓹ ꓗꓪ ꓕꓲ ꓠꓬꓲ ꓡꓰ ꓕꓲ ꓠꓬꓲ ꓪꓴꓽ ꓡ ꓟꓴ ꓡ ꓟ ꓔꓯ ꓡꓳꓸ ꓟꓳˍ ꓡꓳ꓿ ꓖꓳ ꓕꓲ ꓙꓵꓹ ꓗꓪ ꓙꓲ-ꓢꓴ ꓢꓲ ꓜꓽ ꓐꓴ ꓐꓰ ꓟꓴ-ꓢꓲ-ꓡꓲ ꓐꓴ ꓠꓬꓲꓽ ꓗꓴꓸ ꓚ ꓗꓪ ꓢꓰꓼ ꓡꓯꓽ ꓧꓳ ꓓꓶꓽ ꓡꓯꓽ ꓧꓳˍ ꓟ ꓥ ꓟꓲ ꓮꓽ ꓟꓬꓹ ꓗ ꓡꓳ ꓫꓬꓼ ꓐꓷ ꓥ꓿ ꓖꓳ ꓟ ꓡꓰ ꓟꓽ ꓞꓲ ꓕꓱ ꓕꓲ ꓘꓴꓸ ꓗꓪ ꓑꓮꓲ-ꓜ-ꓔꓲ ꓐꓴ ꓙꓲꓽ ꓔꓬ ꓟ ꓙꓲꓽ ꓗꓪ ꓠꓬ ꓲ-ꓔ-ꓡꓲ ꓞꓳ ꓤ ꓐꓴ ꓶꓻ ꓡꓰ ꓬꓰˍ ꓟ ꓗꓪ ꓐꓰ ꓥ ꓟꓲ ꓮꓽ ꓟꓬꓹ ꓕꓱ ꓡꓰ ꓪꓴꓽ ꓡ ꓟꓴ ꓡ ꓫꓬꓼ ꓐꓷ ꓥ꓿ ꓖꓳ ꓟ ꓓꓳ ꓡꓰ ꓠꓬ ꓮꓳ-ꓔꓳ-ꓟ ꓮꓯ-ꓑ-ꓣ ꓐꓯˍ ꓟ ꓮꓳ-ꓔꓳ-ꓟ ꓪꓸ ꓔꓲ ꓐꓴ ꓡꓰ ꓙꓲˍ ꓟ ꓙꓲ ꓕꓱ ꓡꓱ ꓫꓵꓽ ꓗꓷ ꓡꓰ ꓐꓷ ꓥ꓿ ꓖꓳ ꓡꓱ ꓢꓲ ꓠꓲ ꓮꓳ-ꓔꓳ-ꓟ ꓪꓸ ꓔꓲ ꓐꓴ ꓡꓯꓼ ꓒꓯꓹ ꓗꓪ ꓚꓳꓸ ꓠꓲ 1800 ꓘꓳꓼ ꓙ ꓡꓰ ꓕꓯ ꓖꓶ-ꓡꓲ ꓞꓳ ꓤ ꓐꓴ ꓠꓬ ꓚꓲ ꓛꓬ ꓗꓴꓷꓼ ꓔꓯ ꓚꓲ ꓛꓬ ꓙꓲˍ ꓟ ꓙꓲꓽ ꓪꓽ ꓟꓶ ꓡꓰ ꓐꓷ꓿ ꓖꓳ ꓡꓱ ꓢꓲ ꓠꓬꓲ ꓬ-ꓕꓲ ꓠꓽ ꓡꓳ ꓒꓱ ꓥ ꓟꓲ ꓟꓬꓽ ꓠꓬꓲ ꓐꓷ ꓠꓬꓲ ꓪꓴꓽ ꓡ ꓟꓴ ꓡ ꓡꓳ꓿ ꓕꓱ ꓕꓲ ꓘꓴꓸ ꓗꓪ ꓟꓲ-ꓢꓲ-ꓔꓳ-ꓢ ꓐꓯˍ ꓟ ꓬꓸ ꓡꓳ ꓓꓰ ꓡꓰ ꓫꓬꓹ ꓦ ꓟ ꓜꓲ ꓘꓴ ꓕꓱ ꓡꓱ ꓫꓵꓽ꓾ ꓬꓸ ꓡꓳ ꓓꓰ ꓡꓰ ꓫꓬꓹ ꓟ ꓦꓲ ꓕꓱ ꓡꓱ ꓫꓵꓽ ꓮꓽ ꓟꓬꓹ ꓔꓯ ꓣꓳꓽ ꓟꓳꓻ ꓪ ꓓꓽ ꓡꓳ꓿ ꓬ-ꓕꓲ-ꓠ ꓡꓳ ꓒꓱ ꓠꓬ ꓦꓲ-ꓡꓲ-ꓳ-ꓠꓲ-ꓔꓲ ꓙꓲ ꓗꓪ ꓠꓬ ꓮ-ꓘꓳ-ꓑꓳ-ꓡꓲ-ꓢ ꓐꓯˍ ꓟ ꓟꓴˍ ꓟ ꓪꓽ ꓜꓱꓽ ꓗꓪ ꓙꓳˍ ꓟ ꓦꓲ ꓔꓯ ꓠꓬ ꓖꓳ ꓕꓲ ꓙꓲ ꓗꓪ ꓫꓬꓹ ꓪ ꓫꓬꓼ ꓐꓷ꓿ ꓖꓳ ꓡꓱ ꓢꓲ ꓠꓬꓲ ꓢꓲ ꓒꓽ ꓬꓰ-ꓢꓴ ꓟꓽ ꓛꓲ ꓡ ꓢꓲ ꓗꓸ ꓕꓯ ꓗꓪ 400 ꓘꓳꓼ 300 ꓘꓳꓼ ꓕꓱ ꓕꓲ ꓙꓲ ꓗꓪ ꓫꓬꓹ ꓪ ꓫꓬꓼ ꓐꓷ ꓥ꓿ ꓕꓱ ꓟ ꓪꓽ ꓜꓱꓽ ꓗꓪ ꓫꓬꓹ ꓦ ꓟ ꓠꓬ ꓡꓳ ꓔ 12 ꓕꓶꓻ ꓙꓳˍ ꓟ ꓥ ꓐꓷ꓿ ꓗꓸ ꓕꓯ ꓕꓲ ꓞꓲꓼ ꓗꓪ ꓢꓲ-ꓒꓲ-ꓢꓴ-ꓢ ꓐꓯˍ ꓟ ꓬꓲꓽ ꓟ ꓡꓳ ꓠꓬ ꓬ-ꓕꓲ-ꓠ ꓡꓳ ꓒꓱ ꓗꓪ ꓒ ꓕꓲ ꓗꓪ ꓬꓲꓻ ꓫꓬꓼ ꓐꓷ ꓥ꓿ ꓬ-ꓕꓲ-ꓠ ꓡꓳ ꓒꓱ ꓠꓬ ꓙꓲ-ꓠꓲ ꓠꓯꓸꓼ ꓗꓪ ꓟꓽ ꓓ ꓬꓴ ꓚꓲˍ ꓟ ꓡꓳ ꓒꓱ ꓕꓲ ꓟ ꓥ ꓐꓷ꓿ ꓖꓳ ꓕꓲ ꓘꓴꓸ ꓗꓪ ꓠꓬ ꓦꓲ-ꓡꓲ ꓞꓳ ꓤ ꓐꓴ ꓬꓲ ꓪꓽ ꓪꓽ ꓘꓴˍ ꓟ ꓪꓴꓸ ꓓꓵ ꓕꓵꓼˍ ꓟ ꓠꓲꓽ ꓤ ꓠꓲꓽ ꓐꓬꓱꓽ ꓕꓱ ꓡꓱ ꓫꓵꓽ ꓮꓽ ꓟꓬꓹ ꓙꓳ ꓫꓵꓽ ꓥ ꓐꓷ ꓥ꓿ ꓟꓬꓽ ꓠꓬꓲ ꓐꓶꓸ ꓠꓬꓲ Temple of Athena ꓐꓯ ꓠꓴ ꓟ ꓠꓬ ꓮꓽ ꓘꓶꓸ ꓟꓬꓱ ꓙꓳˍ ꓟ ꓕꓲ ꓔꓶꓸ ꓥ ꓐꓷ꓿ ꓠꓬꓲꓸ ꓠꓬꓲ ꓠꓬ ꓑ-ꓕꓯ-ꓠꓳ ꓐꓲ ꓕꓱ ꓡꓰ ꓟꓬꓱ ꓖꓶ ꓔ ꓟ ꓙꓳ ꓐꓷ꓿ ꓢꓲꓽ ꓫꓬ ꓕꓶꓽ ꓗꓪ ꓠꓬ ꓝꓲ ꓓꓴ ꓒꓳ-ꓡꓳ ꓠꓬ ꓕꓱ ꓕꓲ ꓘꓴꓸ ꓮ-ꓕꓲ-ꓠ ꓐꓯˍ ꓟ ꓠꓯꓸꓼ ꓗꓪ ꓛꓲ ꓡ ꓕꓯ ꓦꓲ-ꓡꓲ ꓞꓳ ꓤ ꓐꓴ ꓦ ꓡꓱ ꓔꓬ ꓟ ꓠꓲꓽ ꓐꓬꓱꓽ ꓮꓽ ꓟꓬꓹ ꓔꓯ ꓝꓲ ꓓꓴ ꓒꓲ-ꓕꓱ ꓠꓬ ꓡꓳꓸ ꓟꓳˍ ꓡꓳ꓿ ꓖꓳ ꓡꓱ ꓢꓲ ꓠꓬꓲ ꓕꓲ ꓔꓶꓸ ꓗꓪ ꓠꓬ ꓟꓬꓱ ꓟꓽ ꓢꓷꓸ ꓔ ꓟ ꓪꓴ-ꓢ ꓐꓲ ꓐꓳ ꓔ ꓟ ꓕꓲ ꓔꓶꓸ ꓙꓳˍ ꓐꓷ꓿ ꓖꓳ ꓕꓲ ꓘꓴꓸ ꓗꓪ ꓥ ꓟꓲ ꓞꓳ ꓤ ꓮꓽ ꓟꓬꓹ ꓠꓬ ꓔꓲ ꓓꓴ ꓮꓽ ꓟꓬꓹ ꓔꓲ ꓢꓷ ꓪꓽ ꓘꓴˍ ꓟ ꓔꓯ ꓡꓳꓸ ꓟꓳˍ ꓡꓳ꓿ ꓖꓳ ꓕꓯ ꓝꓲ ꓓꓴ ꓒꓳ-ꓡꓳ ꓠꓬ ꓮ ꓡꓲ ꓐꓯ ꓥ ꓐꓯ꓾ ꓬ-ꓕꓲ-ꓠ ꓞꓳ ꓤ ꓐꓴ ꓠꓴ ꓪꓽ ꓠꓬ ꓙꓲ-ꓠꓲ ꓮꓽ ꓘꓶꓸ ꓙꓳ ꓢꓴ ꓥ ꓐꓷ꓿ ꓠꓴ ꓪꓽ ꓔꓯ ꓥꓪ ꓒꓵꓽ ꓗ ꓬꓰˍ ꓥꓳ꓿ ꓬꓲ ꓠꓬꓲ ꓥꓪ ꓡ ꓟ ꓠꓬ ꓮꓸ ꓫꓵ ꓐꓱ ꓶ ꓡ ꓥ ꓐꓯ ꓠꓬ ꓠꓴ ꓪꓽ ꓡꓰ ꓟꓬꓱ ꓟꓽ ꓢꓷꓸ ꓔ ꓟ ꓪꓴ-ꓢ ꓐꓯˍ ꓟ ꓖꓳ ꓟ ꓪꓴ-ꓢ ꓚꓱꓹ ꓔꓯ ꓟꓳꓸ ꓥꓪ ꓚ ꓠꓹ ꓟ ꓐꓱ ꓶ ꓡ ꓟ ꓥ ꓡꓳ꓿ ꓟꓬꓱ ꓟꓽ ꓢꓷꓸ ꓟ ꓪꓴ-ꓢ ꓐꓯˍ ꓟ ꓠꓬ ꓠꓱꓸ ꓐꓯꓼ ꓟꓽ ꓥ꓿ ꓕꓲ ꓞꓲꓼ ꓕꓲ ꓑ ꓟ ꓚꓰꓼ ꓢꓴ ꓢꓲ ꓒꓽ ꓪꓴ-ꓢ ꓥ ꓡꓳ꓿ ꓖꓳ ꓟ ꓚꓱꓹ ꓔꓯ ꓟꓳꓸ ꓠꓴ ꓪꓽ ꓔꓯ ꓚ ꓟꓸ ꓖꓶ ꓠꓹ ꓟ ꓠꓬꓲꓸ ꓠꓬꓲ ꓓꓴ ꓗꓪ ꓡ ꓟ ꓥ ꓡꓳ ꓐꓰ ꓕꓱ ꓡꓱ ꓝꓲ ꓓꓴ ꓒꓳ-ꓡꓳ ꓡꓰ ꓐꓯˍ ꓟ ꓕꓲ ꓔꓶꓸ ꓠꓬ ꓕꓱ ꓕꓲ ꓔꓶꓸ ꓥ ꓡꓳ꓿ ꓖꓳ ꓟ ꓡꓰ ꓟꓽ ꓞꓲ ꓕꓱ ꓕꓲ ꓘꓴꓸ ꓗꓪ ꓣꓳꓽ ꓛꓲ ꓚꓵ ꓠꓬ ꓣꓳ ꓛꓳꓽ ꓓ ꓟ ꓬꓲ ꓔꓶꓸ ꓮꓽ ꓟꓬ ꓕꓱ ꓡꓰ ꓙꓳˍ ꓐꓷ꓿ ꓣꓳ-ꓟ ꓪꓸ ꓔꓲ ꓣꓱꓽ ꓕꓯ ꓬꓰ ꓦ ꓟ ꓔꓶꓸ꓾ ꓐꓯ-ꓜ-ꓔꓲ ꓕꓲ ꓞꓲꓼ ꓗꓪ ꓬꓰ ꓦ ꓟ ꓔꓶꓸ꓾ ꓳ-ꓔꓳ-ꓟ ꓕꓲ ꓞꓲꓼ ꓗꓪ ꓬꓰ ꓦ ꓟ ꓔꓶꓸ ꓕꓱ ꓡꓰ ꓛꓳꓽ ꓔꓶꓸ ꓮꓽ ꓟꓬ ꓙꓳˍ ꓟ ꓛꓳꓽ ꓖꓴ ꓟꓽ ꓓ ꓟ ꓡꓳ ꓒꓱ ꓕꓲ ꓟ ꓥ ꓐꓷ꓿ ꓖꓳ ꓟ ꓑꓶꓸ ꓓꓴ ꓠꓲ ꓕꓱ ꓟ ꓡꓳ ꓒꓱ ꓠꓬ ꓙꓲ-ꓢꓴ ꓢꓲ ꓤ ꓐꓴ ꓥ ꓟꓲ ꓛꓳꓽ ꓓ ꓟ ꓬꓲ ꓔꓶꓸ ꓕꓲ ꓔꓶꓸ ꓥ ꓐꓷ ꓥ꓿ ꓚ ꓟꓲꓽ ꓔꓯ ꓕꓱ ꓕꓲ ꓗꓴꓸ ꓗꓪ ꓠꓽ ꓢꓲ ꓓꓴ ꓥꓳ꓿ ꓛꓲ ꓡꓰꓳ꓿ ꓮꓽ ꓫꓵ ꓑꓶꓸ ꓓꓴ ꓠꓲꓹ ꓫꓸ ꓡ ꓶꓻ ꓡꓬ ꓟ ꓟꓯꓼ ꓪꓴꓽ ꓧꓶ ꓢꓴ ꓬꓰ-ꓢꓴ ꓠꓴ ꓔꓯ ꓠꓲꓹ ꓠꓴ ꓡꓳ꓿ ꓠꓴ ꓶꓻ ꓬꓲ ꓔꓯ ꓡꓯꓼ ꓙꓱˍ ꓠꓬ ꓢꓲ ꓡꓬ ꓟ ꓠꓴ ꓟ ꓥꓳ꓿ ꓬꓲ ꓔꓯ ꓙꓲ-ꓢꓴ ꓘꓳ ꓣꓳ ꓡꓯ ꓮꓽ ꓫꓵ ꓑꓶꓸ ꓓꓴ ꓠꓲꓹ ꓫꓸ ꓡ ꓶꓻ ꓡꓬ ꓟ ꓟꓯꓼ ꓪꓴꓽ ꓧꓶ ꓢꓴ ꓬꓰ-ꓢꓴ ꓠꓴ ꓔꓯ ꓠꓲꓹ ꓠꓴ ꓡꓳ꓿ ꓠꓴ ꓶꓻ ꓬꓲ ꓔꓯ ꓡꓯꓼ ꓙꓱˍ ꓠꓬ ꓢꓲ ꓡꓬ ꓟ ꓠꓴ ꓟꓶ ꓡꓬ ꓥꓳ꓿ ꓬꓲ ꓔꓯ ꓙꓲ-ꓢꓴ ꓘꓳ ꓣꓳ ꓡꓯ ꓢꓲ ꓡꓬ ꓟ ꓠꓴ ꓟꓶ ꓡꓬ ꓥꓳ꓿ ꓬꓲ ꓔꓯ ꓙꓲ-ꓢꓴ ꓘꓳ ꓣꓳ ꓡꓯ꓿ ꓝꓮꓲ ꓚ ꓢꓲ ꓥ ꓟꓲ ꓢꓲ-ꓢꓲ-ꓡꓲ-ꓬ ꓗꓴ ꓢꓲ ꓟꓲ ꓡꓰ ꓟꓲ ꓠꓯ ꓡ ꓞꓳ ꓞꓳ ꓓꓴ ꓙꓴ ꓔꓯ ꓟꓳꓼ ꓐꓯ ꓟ ꓖꓴ ꓩꓴ ꓡ ꓥꓳ꓿ ꓞꓳ ꓤ ꓕꓲ ꓣꓳ ꓒꓬꓱꓼ ꓡ ꓗꓸ ꓕꓯ ꓠꓱ ꓠꓲꓹ ꓟꓶ ꓠꓲꓹ ꓫꓵ꓾ ꓢꓲ ꓙ ꓟꓳ ꓙ ꓟ ꓟꓶ ꓠꓲꓹ ꓫꓵ꓾ ꓔꓬ ꓖꓴ ꓖꓶˍ ꓟ ꓟꓶ ꓠꓲꓹ ꓫꓵ꓾ ꓕꓱ ꓡꓱ ꓫꓵ ꓠꓲꓹ ꓟ ꓜꓳꓽˍ ꓟ ꓥ ꓡꓳ꓿ ꓣꓳ ꓬꓲ ꓗꓷ ꓗꓷ ꓟ ꓕꓲ ꓫꓵ ꓐꓱ ꓶ ꓢꓲ ꓙ ꓟꓳ ꓙ ꓝꓴ ꓠꓲꓹ ꓫꓵˍ ꓡꓳ꓿ ꓣꓳ ꓗꓷ ꓗꓷ ꓟ ꓠꓱ ꓠꓲꓹ ꓐꓱ ꓶ ꓚꓱꓹ ꓡꓲ ꓖꓶ ꓡ ꓟ ꓔꓯ ꓣꓳ ꓟꓷꓽ ꓠꓷꓹ ꓗꓪ ꓐꓰ ꓟꓽ ꓐꓯ ꓓꓳ ꓡ ꓥ ꓟꓲ ꓠꓲꓹ ꓟ ꓗꓪ ꓥꓳ ꓡꓳꓸ ꓔꓬ ꓟ ꓠꓽ ꓚꓵ ꓚꓵ ꓥꓳ꓿ ꓣꓳ ꓠꓬ ꓞꓳ ꓤ ꓮꓽ ꓟꓬꓹ ꓡꓰ ꓣꓳ ꓔꓯ ꓠꓬꓲ ꓙ ꓡ ꓟ ꓠꓱ ꓠꓲꓹ ꓟꓽ ꓟꓶ ꓟ ꓕꓱ ꓟ ꓔꓯ ꓣꓳ ꓮꓽ ꓘꓶꓸ ꓜꓳꓽ ꓔꓬ ꓗꓪ ꓡꓳ꓿ ꓣꓳ ꓠꓬ ꓣꓱꓽ ꓟꓽ ꓬꓯꓼ ꓮꓸ ꓫꓵˍ ꓟꓲ ꓟꓽ ꓑꓳ ꓡꓳ ꓐꓰ ꓣꓳ ꓔꓯ ꓐꓯ ꓡ ꓟ ꓠꓬꓲꓸ ꓟꓽ ꓟꓵ ꓬꓲꓻ ꓡ ꓟ ꓔꓯ ꓜꓳꓽˍ ꓟ ꓠꓲꓹ ꓟ ꓜꓳꓽ ꓗꓪ ꓡꓳ꓿ ꓖꓳ ꓡꓱ ꓠꓬꓲ ꓮꓸ ꓟꓶ ꓟꓸ ꓦꓬꓼ ꓠꓬꓲ ꓗꓪ ꓟ ꓞꓳ ꓤ ꓮꓽ ꓟꓬꓹ ꓠꓬ ꓠꓱꓸ ꓐꓯꓼ ꓢꓴ ꓐꓴ ꓡꓰ ꓣꓳ ꓔꓯ ꓢꓷꓸ ꓙ ꓟꓳ ꓙ ꓡ ꓟ ꓣꓳ ꓔꓯ ꓚꓬꓹ ꓪ ꓡ ꓟ ꓔꓯ ꓟꓶ ꓠꓹ ꓟ ꓢꓯꓼ ꓕꓵꓼ ꓡ ꓔꓬ ꓡꓳ꓿ ꓕꓲ ꓟꓲ ꓠꓯ ꓡꓱꓸ ꓣꓱꓽ ꓔꓬ ꓟ ꓢꓳ-ꓫꓬ-ꓟꓲ-ꓓꓲ-ꓬ ꓕꓲ ꓟ ꓥ ꓟ ꓩꓰ-ꓢꓲ-ꓐꓴ ꓠꓬ ꓞꓳ ꓤ ꓮꓽ ꓟꓬꓹ ꓣꓱꓽ ꓡ ꓟ ꓮꓽ-ꓑ-ꓡꓲ-ꓗꓷ-ꓫꓵꓽ ꓕꓲ ꓟ ꓒꓬꓱꓼ ꓡ ꓔꓬ ꓡꓳ꓿ ꓗꓳ ꓡꓱ ꓠꓬꓲ ꓠꓬꓲꓸ ꓠꓬꓲ ꓗꓪ ꓠꓬ ꓗ-ꓔꓳ-ꓡꓲ ꓕꓳ ꓶ ꓐꓳ ꓢꓴ ꓔꓲ ꓒ ꓕꓲ ꓣꓳ ꓥ ꓟ ꓗ ꓟ ꓡꓴ ꓡꓰ ꓐꓳ ꓔ ꓟ ꓦꓳ ꓫꓵꓸ ꓟ ꓑꓯꓸ ꓪꓴꓸ ꓬꓲꓼ ꓙꓰ ꓫꓵꓸ ꓓꓯ ꓖꓳ ꓟꓲꓽ ꓕꓯꓽ ꓢꓲ ꓗꓪ ꓢꓲ ꓐꓲ ꓟꓲ ꓜꓳꓽˍ ꓡꓳ ꓐꓰ ꓐꓯ ꓔ ꓟ ꓕꓳ ꓶ ꓑꓶ ꓗꓪ ꓐꓰ ꓢꓳ-ꓫꓬ-ꓟꓲ-ꓓꓲ-ꓬ ꓗꓪ ꓟ ꓟꓲ ꓠꓯ ꓞꓳ ꓤ ꓐꓴ ꓐꓯ ꓟ ꓔꓯ ꓕꓱ ꓗꓪ ꓐꓯ ꓟ ꓖꓶ ꓠꓲꓹ ꓫꓵˍ ꓡꓳ꓿ ꓞꓳ ꓤ ꓠꓲꓹ ꓟ ꓔꓯ ꓟꓳꓸ ꓢꓷꓸ ꓠꓲꓹ ꓚꓳ ꓢꓴ ꓐꓴ ꓡꓰ ꓐꓯ ꓔ ꓟ ꓗꓪ ꓠꓬ ꓩꓰ-ꓢꓲ-ꓐꓴ ꓔꓯ ꓞꓳ ꓤ ꓮꓽ ꓟꓬꓹ ꓠꓴˍ ꓟ ꓬꓳꓸ ꓚꓵˍ ꓟ ꓚꓱꓹ ꓠꓬ ꓩꓰ-ꓢꓲ-ꓐꓴ ꓠꓬ ꓞꓳ ꓤ ꓐꓴ ꓬꓲ ꓫꓱꓹ ꓞꓳ ꓤ ꓐꓴ ꓠꓲꓹ ꓟ ꓔꓯ ꓕꓲ ꓕꓲ ꓡꓰ ꓙꓵꓻ ꓣꓴ ꓐ ꓡ ꓟ ꓑꓶꓸ ꓓꓴ ꓥ ꓡꓳ ꓐꓰ ꓐꓯ ꓔ ꓡꓳ꓿ ꓚꓲ ꓛꓬ ꓚꓴ ꓚꓲ ꓛꓬ ꓖꓴ ꓟꓸ ꓖꓶ ꓠꓲꓹ ꓫꓵˍ ꓟ ꓢꓶ ꓙ ꓟꓳ ꓙ ꓡ ꓟ ꓔꓯ ꓟꓶ ꓠꓲꓹ ꓫꓵˍ ꓟ ꓚꓲ ꓛꓬ ꓠꓲꓹ ꓟ ꓗꓪ ꓮ ꓡꓲ ꓓꓵꓽ ꓙꓽ ꓔꓬ ꓟ ꓠꓲꓹ ꓟ ꓗꓪ ꓮ ꓡꓲ ꓗꓹ ꓔꓬ ꓟ ꓔꓯ ꓐꓯ ꓟꓸ ꓖꓶ ꓠꓲꓹ ꓫꓵˍ ꓟ ꓕꓱ ꓡꓱ ꓫꓵꓽ ꓠꓲꓹ ꓟ ꓔꓯ ꓐꓲ ꓡꓲ ꓠ ꓬꓲꓻ ꓖꓶ ꓐ ꓡ ꓟ ꓑꓶꓸ ꓓꓴ ꓥ ꓡꓳ ꓐꓰ ꓐꓯ ꓔ ꓡꓳ꓿ ꓗꓳ ꓟ ꓑꓶꓸ ꓓꓴ ꓢꓳ-ꓫꓬ-ꓟꓲ-ꓓꓲ-ꓬ ꓠꓬ ꓮꓽ ꓚꓲ ꓞꓲꓽ ꓥ ꓟ ꓡꓰ ꓐꓰ ꓚꓵ ꓚꓵ ꓥ ꓟ ꓡꓰ ꓐꓰ ꓣꓳ ꓔꓯ ꓓꓵꓽ ꓙꓽ ꓟꓶ ꓡꓰ ꓝꓲˍ ꓡꓳ꓿ ꓮꓽ ꓚꓲ ꓞꓲꓽ ꓥ ꓟ ꓚꓵ ꓚꓵ ꓥ ꓟ ꓣꓳ ꓗꓳ ꓡꓳ ꓗꓪ ꓢꓯꓼ ꓕꓵˍ ꓟ ꓢꓲ ꓟꓽ ꓞꓲ ꓚꓵ ꓚꓵ ꓟꓽ ꓥ ꓟ ꓢꓳ-ꓫꓬ-ꓟꓲ-ꓓꓲ-ꓬ ꓗꓴꓷꓼ ꓗꓪ ꓣꓳ ꓔꓯ ꓧꓳꓽ ꓪꓴꓸ ꓙꓰ ꓝꓲˍ ꓡꓳ꓿ ꓠꓱꓸ ꓐꓯꓼ ꓢꓴ ꓡꓰ ꓜꓲꓻˍ ꓟ ꓧꓹ ꓟ ꓗꓳ-ꓟꓯꓼ ꓡꓯꓼ ꓕꓱ ꓡꓱ ꓫꓵꓽ ꓟꓶ ꓠꓹ ꓟ ꓐꓱ ꓶ ꓟꓬꓽ ꓠꓬꓲ ꓢꓯꓼ ꓕꓵꓼ ꓡ ꓔꓬ ꓡꓳ꓿ ꓚꓲ ꓛꓬ ꓐꓬꓱꓽ ꓔꓯ ꓥ ꓟꓲ ꓟꓽ ꓠꓽ ꓠ ꓚꓰꓹ ꓢꓲ ꓡꓯꓼ ꓵ ꓠꓬꓲˍ ꓟ ꓗꓳ-ꓟꓯꓼ ꓵ ꓠꓬꓲˍ ꓟ ꓗꓪ ꓐꓰ ꓟꓬꓱꓽ ꓟꓬꓽ ꓔꓬ ꓗꓪ ꓡꓳ꓿ ꓠꓬꓲꓸ ꓠꓬꓲ ꓟ ꓞꓳ ꓡꓱ ꓮꓽ ꓟꓬꓹ ꓠꓬ ꓡꓯꓼ ꓕꓲ ꓟ ꓟꓯꓸ ꓢꓲ ꓕꓳ ꓶ ꓕꓲ ꓟ ꓗꓪ ꓐꓰ ꓠꓻ ꓕꓲ ꓟ ꓠꓷꓼ ꓓꓻˍ ꓟ ꓡꓰ ꓐꓰ ꓠꓲꓹ ꓟ ꓥꓳ ꓔꓬ ꓗꓪ ꓡꓳ ꓐꓰ ꓢꓷꓸ ꓠꓲꓹ ꓚꓳ ꓢꓴ ꓐꓴ ꓡꓰ ꓚ ꓢꓲ ꓐꓯ ꓔ ꓡꓳ꓿ ꓚꓵ ꓚꓵ ꓣꓳ ꓢꓲ ꓗꓪ ꓩꓰ-ꓢꓲ-ꓐꓴ ꓠꓬ ꓣꓳ ꓤꓲ ꓐꓱ ꓶ ꓟꓽ ꓚꓳꓸ ꓟꓽ ꓓ ꓟ ꓕꓲ ꓟ ꓒꓬꓱꓼ ꓡꓰ ꓝꓲ ꓟꓽ ꓓ꓿ ꓣꓳ ꓤꓲ ꓙꓲ ꓖꓴ ꓐꓱ ꓶ ꓬꓲ ꓡꓯꓼ ꓗꓸ ꓕꓲ ꓗꓸ ꓤ ꓡꓰ ꓒꓬꓱꓼ ꓡꓰ ꓝꓲ ꓠ ꓗꓹ ꓡꓳ꓿ ꓕꓲ ꓝꓲꓸ ꓤ ꓚꓳ ꓙꓰ ꓠꓹ ꓟ ꓞꓪ ꓙꓰ ꓠꓹ ꓟ ꓐꓱ ꓶ ꓝꓲˍ ꓡꓳ ꓐꓯ ꓥ ꓟꓲ ꓖꓳ ꓗꓪ ꓕꓲ ꓞꓲꓼ ꓔꓬ ꓠꓹ ꓟ ꓠꓽ ꓟꓽ ꓙꓳ꓿ ꓓꓳ ꓫꓴ ꓓꓳ ꓙꓰ ꓵˍ ꓟ ꓢꓷꓸ ꓫꓵꓽ ꓢꓷꓸ ꓙꓰ ꓐꓰ ꓢꓷꓸ ꓠꓲꓹ ꓢꓳ ꓣꓴˍ ꓟ ꓠꓱꓸ ꓐꓯꓼ ꓞꓲ ꓖꓴ ꓐꓱ ꓶ ꓣꓱꓽ ꓐ ꓡ ꓟ ꓑꓶꓸ ꓓꓴ ꓣꓳ ꓠꓬ ꓢꓳ-ꓫꓬ-ꓟꓲ-ꓓꓲ-ꓬ ꓔꓯ ꓣꓱꓽ ꓠ ꓔ ꓡꓳ ꓐꓯ ꓥ ꓟꓲ ꓢꓳ-ꓫꓬ-ꓟꓲ-ꓓꓲ-ꓬ ꓠꓬ ꓣꓳ ꓤꓶꓻ ꓐꓱ ꓶ ꓒꓬꓱꓼ ꓡꓰ ꓝꓲ ꓟꓽ ꓓ꓿ ꓩꓰ-ꓢꓲ-ꓐꓴ ꓗꓪ ꓡꓯꓸ ꓕꓲ ꓟ ꓟꓶ ꓠꓹ ꓟ ꓠꓽ ꓟꓽ ꓢ ꓐꓯ ꓥ ꓟꓲ ꓚꓵ ꓚꓵ ꓠꓱ ꓫꓴꓸ ꓟ ꓗꓪ ꓠꓽ ꓡꓯꓸ ꓟꓶ ꓠꓹ ꓟ ꓫꓸ ꓡꓳ ꓢ ꓡꓳ꓿ ꓞꓳ ꓤ ꓐꓴ ꓠꓲꓹ ꓟ ꓗꓪ ꓐꓰ ꓓꓳ ꓡ ꓟ ꓡꓯꓸ ꓚꓵ ꓠꓬ ꓔꓱꓹ ꓚꓵˍ ꓟ ꓠꓱ ꓠꓲꓹ ꓢꓲ ꓡꓲ ꓟ ꓚ ꓗꓴꓸ ꓘꓴ ꓗꓪ ꓚ ꓫꓴ ꓔꓬ ꓢꓴ ꓐꓴ ꓡꓰ ꓟꓶˍ ꓡꓳ꓿ ꓬꓰ ꓠꓬꓲ ꓪꓴ-ꓢ ꓐꓯ ꓘꓶ ꓬꓲ ꓚꓳ ꓟꓶ ꓥ ꓟ ꓠꓴ ꓠꓲꓹ ꓙ ꓗꓴ ꓗꓪ ꓫꓱꓽ ꓢꓴ ꓐꓴ ꓡꓰ ꓞꓳ ꓤ ꓐꓴ ꓡꓰ ꓖꓶ ꓡ ꓟ ꓖꓶ ꓠꓲꓹ ꓒꓴˍ ꓟ ꓞꓳ ꓤ ꓠꓲꓹ ꓟ ꓗꓪ ꓐꓰ ꓓꓳ ꓡ ꓟ ꓡꓯꓼ ꓚꓵ ꓔꓯ ꓟꓶˍ ꓟ ꓥ ꓡꓳ꓿ ꓞꓳ ꓤ ꓐꓴ ꓔꓯ ꓬꓲꓻ ꓚ ꓟ ꓤ ꓛꓲ ꓐꓴ ꓔꓯ ꓫꓱꓸ ꓤ ꓠꓲꓹ ꓗꓪ ꓐꓰ ꓓꓳ ꓚ ꓟ ꓡꓳ ꓔ ꓬꓰˍ ꓟ ꓟꓶ ꓢꓴ ꓐꓴ ꓕꓲ ꓛꓳꓽ ꓗꓪ ꓔꓬ ꓢꓲ ꓬꓲ ꓪꓽ ꓐꓱ ꓶ ꓦꓰꓼ ꓔꓴ ꓖꓶˍ ꓟ ꓙꓵꓻ ꓠꓲꓹ ꓠꓯꓸ ꓗꓪ ꓟꓬꓽ ꓠꓬꓲ ꓢꓯꓼ ꓕꓵꓼˍ ꓟ ꓚꓲ ꓛꓬ ꓕꓲ ꓦꓲ ꓘꓴꓽ ꓗꓪ ꓥ ꓟꓲ ꓠꓴ ꓠꓲꓹ ꓐꓱ ꓖꓶ ꓢꓲ ꓚꓳ ꓡꓳ ꓚꓳ ꓫꓱ ꓗꓪ ꓔꓬ ꓢꓴ ꓠꓶ ꓞꓳ ꓕꓲ ꓞꓳ ꓐꓴ ꓔꓯ ꓠꓬꓲ ꓟꓳꓻ ꓓꓴ ꓟꓸ ꓖꓶ ꓐ ꓡ ꓟ ꓦꓲ ꓘꓴꓽ ꓒꓬꓱꓼ ꓡ ꓠꓹ ꓟ ꓢꓯꓼ ꓕꓵꓼˍ ꓟ ꓕꓱ ꓡꓱ ꓫꓵꓽ ꓜꓲꓻˍ ꓟ ꓟꓬꓱꓽ ꓔꓯ ꓬꓲꓻ ꓔꓬ ꓢꓴ ꓐꓴ ꓠꓬ ꓞꓳ ꓤ ꓐꓴ ꓡꓰ ꓖꓶ ꓡ ꓟ ꓡꓯꓼ ꓔꓯ ꓟꓶˍ ꓟ ꓡꓰ ꓟꓽ ꓞꓲ ꓪꓴ-ꓢ ꓡꓰ ꓖꓶ ꓡ ꓟ ꓡꓯꓼ ꓔꓯ ꓥ ꓟꓲ ꓟꓶ ꓡ ꓥꓳ꓿ ꓖꓳ ꓡꓱ ꓠꓬꓲ ꓣꓱꓽ ꓟꓽ ꓬꓯꓼ ꓟ ꓢꓳ-ꓫꓬ-ꓟꓲ-ꓓꓲ-ꓬ ꓗꓴꓷꓼ ꓗꓪ ꓟ ꓡꓯꓼ ꓕꓲ ꓟ ꓐꓱ ꓶ ꓬꓲꓻ ꓙꓵꓽ ꓮꓽ ꓟꓬꓹ ꓒꓬꓹ ꓢꓲ ꓢꓯꓼ ꓕꓵꓼ ꓔꓬ ꓟ ꓢꓲ ꓟꓽ ꓞꓲ ꓞꓳ ꓤ ꓠꓲꓹ ꓟ ꓗꓪ ꓐꓰ ꓡ ꓟ ꓡꓯꓼ ꓐꓰ ꓪꓴ-ꓢ ꓡꓰ ꓖꓶ ꓡ ꓟ ꓡꓯꓼ ꓔꓯ ꓟꓬꓽ ꓠꓬꓲ ꓧꓪ ꓢꓯꓼ ꓕꓵꓼ ꓓꓴ ꓬꓰ ꓡꓯꓸ ꓐꓰ ꓮꓽ ꓙꓵ ꓔꓯ ꓢꓯꓼ ꓖꓶ ꓠꓲꓹ ꓫꓵˍ ꓡꓳ꓿ ꓮꓽ ꓙꓵ ꓢꓴ ꓔꓯ ꓫꓸ ꓟꓳ ꓪ꓿ ꓮ ꓟꓶ ꓠꓬ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶꓼ ꓥꓳ ꓙꓴ ꓖꓶ ꓝꓲ꓿ ꓮꓽ ꓙꓵ ꓢꓴ ꓧꓪ ꓧꓪ ꓔꓬ꓿